ꓮ ꓡꓲ ꓚꓵ ꓠꓯꓸ ꓐꓯ ꓕꓲ ꓫꓵ꓿ ꓮ ꓟ ꓕꓲ ꓟ ꓟ ꓠꓬꓲ ꓟꓳ-ꓟꓷ꓾ ꓟꓳ-ꓟꓷ ꓐꓯ ꓥ꓾ ꓟꓳ-ꓟꓷ꓾ ꓟꓳ-ꓟꓷ꓾ ꓟꓳ-ꓟꓷ ꓐꓯ ꓧꓪ ꓒꓴ ꓥꓪ ꓠꓬ ꓟꓳ-ꓟꓷ ꓥ ꓥ ꓠꓬ ꓟꓳ-ꓟꓷ ꓕꓲ ꓐꓯ ꓠꓴ ꓪ ꓔꓯ ꓠꓬ ꓟꓳ-ꓟꓷ꓿ ꓮ ꓡꓲ ꓢꓴ ꓟꓳ-ꓟꓷ꓿ ꓪꓴꓸ ꓙꓰ ꓟ ꓦ ꓡꓱ ꓚꓱꓹ ꓥ ꓥ ꓕꓲ ꓟ ꓠꓬ ꓪꓴꓸ ꓙꓰ ꓫꓵꓽ ꓦ ꓡꓱ ꓚꓱꓹ ꓕꓲ ꓟ꓿ ꓬꓰ-ꓢꓴ ꓔꓯ ꓦ ꓡꓱ ꓟ ꓚꓱꓹ ꓗꓪ ꓐꓰ ꓧꓹ ꓙꓰ ꓪꓴꓸ ꓙꓰ ꓫꓵꓽ ꓦ ꓡꓱ ꓚꓱꓹ ꓕꓲ ꓟ ꓥ ꓥ꓿ ꓟꓳ-ꓟꓷ ꓘꓴ ꓜꓲ ꓞꓳ ꓕꓲ ꓟ ꓔꓯ ꓡꓳꓸ ꓠꓬꓲ ꓕꓯ ꓬꓲ ꓪꓽ ꓬꓲ ꓟꓲ ꓟ ꓕꓱ ꓡꓱ ꓟꓲ ꓦ ꓥ꓿ ꓙꓲ-ꓢꓴ ꓘꓴ ꓜꓲ ꓞꓳ ꓟꓲ ꓡ ꓫꓵꓽ꓿ ꓮ ꓓ 1800 ꓛꓲ ꓕꓯ ꓔꓶ ꓔꓳ ꓫꓵꓽ ꓘꓴ ꓜꓲ ꓞꓳ ꓥ ꓢꓲ ꓙꓲ-ꓢꓴ ꓘꓴ ꓞꓳ ꓕꓱ ꓟꓲ ꓔ ꓫꓵꓽ꓿ ꓮ ꓡꓲ ꓟꓲ ꓔ ꓟ ꓑꓶꓸ ꓓꓴ ꓠꓬꓲꓸ ꓠꓬꓲ ꓣꓳ ꓙꓲ-ꓢꓴ ꓘꓴ ꓜꓲ ꓞꓳ ꓮ ꓔꓯ ꓟꓲ ꓕꓲ ꓐꓱ ꓠꓬ ꓪꓴꓸ ꓙꓰ ꓟ ꓘꓴ ꓜꓲ ꓞꓳ ꓕꓱ ꓡꓱ ꓓꓵꓽ ꓙ ꓔꓬ꓿ ꓮ ꓫꓵ ꓑꓶꓸ ꓓꓴ ꓐꓯ ꓠꓬ ꓖꓪ ꓪꓴꓸ ꓙꓰ ꓟ ꓘꓴ ꓜꓲ ꓞꓳ ꓬꓲ ꓟꓲ ꓖꓳ ꓡꓱ ꓟꓲ ꓦ ꓫꓵꓽ꓿ ꓙꓲ-ꓢꓴ ꓘꓴ ꓞꓳ ꓟꓲ ꓔ ꓫꓵꓽ꓿ ꓮ ꓕꓯ ꓬꓲ ꓪꓽ ꓠꓬ ꓠꓯꓸ ꓐꓯ ꓣꓳ ꓙꓲ-ꓢꓴ ꓘꓴ ꓞꓳ ꓔꓯ ꓟꓲ ꓧꓳꓹ ꓡꓰ ꓟ ꓑꓶꓸ ꓓꓴ ꓕꓲ ꓧꓪꓹ ꓬꓲ ꓪꓽ ꓠꓬ ꓗꓸ ꓠꓯꓸ ꓟ ꓙꓲ-ꓢꓴ ꓘꓴ ꓞꓳ ꓕꓲ ꓐꓯ ꓠꓬ ꓬꓲ ꓔꓶ ꓢꓴ ꓕꓲ ꓟ ꓠꓬ ꓙꓳ-ꓢꓯꓸ ꓢꓲ-ꓟꓲ ꓕꓱ ꓡꓱ ꓐꓯ ꓫꓵꓽ ꓥ ꓥ꓿ ꓙꓳ-ꓢꓯꓸ ꓐꓯ ꓕꓯ ꓬꓳ-ꓢꓷ ꓥ꓿ ꓬꓳ-ꓢꓷ ꓐꓯ ꓕꓯ ꓥ ꓥ ꓬꓳ-ꓢꓷ꓿ ꓬꓲ ꓚꓳꓽ ꓠꓬ ꓧꓳꓹ ꓓꓶꓽ ꓒ꓿ ꓢꓲ-ꓟꓲ ꓐꓯ ꓟ ꓠꓬ ꓧꓳꓹ ꓓꓶꓽ ꓒ ꓔꓯ ꓐꓯ ꓥ꓿ ꓮ ꓡꓲ ꓠꓬ ꓬꓳ-ꓢꓷ ꓧꓳꓹ ꓓꓶꓽ ꓒ꓿ ꓕꓲ ꓕꓲ ꓣꓳ ꓟ ꓠꓲ 1805 ꓘꓳꓼ ꓕꓯ ꓦꓵꓻ ꓔ ꓫꓵꓽ ꓕꓲ ꓣꓳ꓿ ꓖꓳ ꓡꓱ ꓢꓲ ꓠꓬꓲ ꓟꓵꓽ ꓚꓳ ꓒ꓾ ꓕꓲ ꓟꓵꓽ ꓕꓲ ꓟꓵꓽ ꓚꓳ꓾ ꓒꓵꓽ ꓶ ꓚꓳ ꓕꓱ ꓡꓱ ꓬꓰ ꓫꓵꓽ ꓥ꓿ ꓮ ꓟꓶ ꓣꓳ ꓡꓰ ꓢꓴ ꓑꓶꓽ ꓠꓬꓲ ꓚꓳ ꓔ ꓟ ꓡꓰ ꓐꓰ ꓕꓱ ꓕꓲ ꓣꓳ ꓟ ꓠꓲ ꓮꓽ ꓠꓱ ꓕꓽ ꓟ ꓶꓻ ꓤ ꓚꓳ ꓢꓴ ꓘꓳꓹ ꓗꓽ ꓓꓵꓽ ꓢꓴ ꓕꓯ ꓥꓳꓽ ꓐꓯ ꓕꓯ ꓘꓳꓹ ꓗꓽ ꓓꓵꓽ ꓢꓴ ꓐꓯ ꓥ꓿ ꓮꓽ ꓠꓱ ꓟ ꓒꓵꓽ ꓶ ꓚꓳ ꓠꓬꓲ ꓟꓲ ꓠꓬꓲ ꓕꓱ ꓡꓱ ꓬꓰ ꓫꓵꓽ ꓕꓲ ꓣꓳ ꓥ ꓥ꓿ ꓕꓲ ꓠꓬꓲ ꓙꓳˍ ꓕꓯ ꓬꓲ ꓔꓯ ꓠꓬ ꓦ ꓐꓬꓱꓽ ꓟꓳꓸ ꓖꓶ ꓡ ꓙꓳ ꓬꓰ-ꓢꓴ ꓡꓰ꓿ ꓮ ꓕꓯ ꓬꓰ-ꓢꓴ ꓡꓰ ꓬꓲ ꓔꓯ ꓦ ꓐꓬꓱꓽ ꓟꓳꓸ ꓖꓶ ꓡ ꓕꓯ ꓐꓯˍ ꓟ ꓠꓬ ꓮ ꓟꓶ ꓟ ꓘꓴ ꓜꓲ ꓞꓳ ꓠꓬ ꓧꓹ ꓙꓰ ꓪꓴꓸ ꓙꓰ ꓖꓴ꓿ ꓠꓴ ꓠꓬ ꓡꓰ ꓕꓲ ꓜꓴꓻ ꓟ ꓔꓯ ꓟꓲ ꓔꓽ ꓔ꓿ ꓬꓲ ꓫꓵꓽ ꓕꓲ ꓟ ꓔꓶ ꓕꓲ ꓐꓯ ꓠꓴ꓿ ꓮ ꓕꓯ ꓟ-ꓣꓳ-ꓠꓲ ꓐꓯˍ ꓟ ꓥ ꓟꓴꓽ ꓗꓪ ꓝꓲ ꓓꓴ ꓬꓲ ꓖꓳ ꓟꓳ-ꓟꓷ ꓐꓯˍ ꓟ ꓗꓪ ꓚꓳ ꓓꓳ ꓡ ꓥ꓿ ꓟꓴꓽ ꓗꓪ ꓝꓲ ꓓꓴ ꓖꓳ ꓕꓲ ꓣꓳ ꓡꓰ ꓫꓵꓻ ꓡꓳ ꓗꓶꓸ ꓕꓲ ꓟ ꓟꓳꓸ ꓖꓶ ꓡ ꓠꓴ꓿ ꓮ ꓕꓽ ꓫꓵꓻ ꓡꓴ ꓗꓶꓸ ꓖꓳ ꓟ ꓗꓪ ꓠꓬ ꓕꓳ ꓶ ꓙꓳˍ ꓠꓬꓲ ꓮ ꓡꓲ ꓟꓲ ꓡ ꓞꓳ ꓠꓲꓹ ꓡꓶꓽ ꓗꓪ ꓐꓰ ꓡꓶꓸ ꓟꓽ ꓓ꓿ ꓕꓱ ꓡꓱ ꓐꓯˍ ꓠꓬꓲ ꓥ ꓖꓪ ꓫꓵꓻ ꓡꓴ ꓗꓶꓸ ꓗꓪ ꓙꓰ ꓟ ꓕꓳ ꓶ ꓖꓳ ꓟ ꓡꓶꓸ ꓓꓳ ꓡ ꓢꓲ ꓠꓬꓲ ꓧꓪꓽ ꓒꓴ ꓥꓳꓽ ꓗꓪ ꓐꓳ ꓠ ꓗꓹ ꓥ ꓐꓯˍ ꓠꓬꓲ ꓥ꓿ ꓮ ꓕꓯ ꓖꓳ ꓟ ꓐꓳ ꓓꓳ ꓡ ꓠꓴ ꓟ ꓕꓳ ꓶ ꓖꓳ ꓟ ꓔꓯ ꓠꓬ ꓟꓳ-ꓟꓷ ꓕꓱ ꓡꓱ ꓐꓯˍ ꓠꓬꓲ ꓥ꓿ ꓕꓱ ꓡꓱ ꓟꓳ-ꓟꓷ ꓐꓯˍ ꓟ ꓘꓴ ꓞꓳ ꓬꓲ ꓟꓬꓱ ꓪꓴꓸ ꓡꓰ ꓠꓬꓲ ꓪꓽ ꓦ ꓡꓱ ꓢꓴ ꓔꓯ ꓠꓬ ꓟꓳ-ꓟꓷ꓾ ꓟꓳ-ꓟꓷ ꓕꓱ ꓡꓱ ꓐꓯˍ ꓟꓲ ꓬꓲ ꓪꓽ ꓘꓴ ꓜꓲ ꓞꓳ ꓟꓲ ꓟ ꓠꓲ Church of Christ Latter-day Saints ꓕꓱ ꓡꓱ ꓐꓯˍ ꓫꓵ ꓥ꓿ ꓙꓲ-ꓢꓴ ꓘꓴ ꓜꓲ ꓞꓳ ꓗꓸ ꓠꓯꓸ ꓟ ꓢꓲ ꓤ ꓐꓴ ꓕꓱ ꓡꓱ ꓘꓴ ꓔ ꓥ ꓥ꓿ ꓮ ꓕꓯ ꓪꓽ ꓬꓲ ꓪꓴꓸ ꓓꓳ ꓡ ꓕꓯ 1830 ꓘꓳ ꓖꓽ ꓡꓶꓽ ꓖꓽ ꓙꓲ ꓗꓪ ꓬꓲ ꓪꓴꓸ ꓓꓳ ꓡ ꓕꓯ ꓠꓬ ꓘꓶꓻ ꓡꓶꓽ ꓓꓴ ꓮꓽ ꓗꓶꓸ ꓙꓳ꓾ ꓗꓸ ꓧꓪ ꓢꓴˍ ꓟꓲ ꓮꓽ ꓗꓶꓸ ꓙꓳ꓾ ꓔꓳꓹ ꓢꓴˍ ꓟꓲ ꓮꓽ ꓗꓶꓸ ꓙꓳ꓿ ꓖꓳ ꓡꓱ ꓢꓲ ꓪꓽ ꓠꓬ ꓕꓲ ꓡꓳ ꓒꓱ ꓗꓪ ꓙꓳ ꓕꓲ ꓡꓳ ꓒꓱ ꓚꓲꓸ꓾ ꓕꓲ ꓡꓳ ꓒꓱ ꓗꓪ ꓙꓳ ꓕꓲ ꓡꓳ ꓒꓱ ꓚꓲꓸ꓿ ꓕꓱ ꓡꓱ ꓢꓲ ꓟꓶꓽ ꓗꓪ ꓠꓬ ꓬꓴ-ꓕ ꓐꓯˍ ꓟ ꓥ ꓧꓪꓽ ꓒꓴ ꓟꓲ ꓬꓴ-ꓕ ꓐꓯˍ ꓟ ꓢꓲ-ꓔꓯ ꓢꓳ ꓢꓲ-ꓕꓲ ꓞꓼ ꓐꓳ ꓡꓳ ꓒꓱ ꓕꓱ ꓡꓱ ꓐꓯ ꓢꓲ ꓕꓲ ꓟ ꓔꓶ ꓢꓲ ꓖꓳ ꓗꓪ ꓔꓬ ꓕꓶꓻ ꓡꓰ ꓠꓬꓲꓸ ꓠꓬꓲ ꓗꓪ ꓛꓲˍ ꓟꓲ ꓪꓽ ꓬꓲ ꓚꓰ ꓠꓬ ꓖꓳ ꓕꓲ ꓔꓳꓹ ꓗꓪ ꓓꓻˍ ꓥ꓿ ꓬꓴ-ꓕ ꓢꓳ ꓢꓲ-ꓕꓲ ꓗꓪ ꓮ ꓕꓯ ꓢꓲꓽ ꓫꓬ ꓕꓳ ꓶ ꓔꓯ ꓟꓳꓸ ꓐꓯ ꓕꓯ ꓟꓳꓸ ꓟꓶ ꓕꓱ ꓕꓲ ꓜꓴꓻ ꓟ ꓠꓬ ꓢꓲꓽ ꓫꓬ ꓕꓳ ꓶ ꓠꓬ ꓕꓱ ꓟ ꓢꓲ ꓥ ꓙꓳ꓿ ꓟꓴꓽ ꓗꓪ ꓝꓲ ꓓꓴ ꓡꓰ ꓟꓳꓸ ꓖꓶ ꓡ ꓟ ꓫꓵꓻ ꓕꓳ ꓶ ꓗꓪ ꓚꓳ ꓐꓳ ꓔ ꓟ ꓡꓶꓸ ꓔ ꓟ ꓟꓳ-ꓟꓷ ꓕꓳ ꓶ ꓕꓱ ꓟ ꓡꓰ ꓥ꓿ ꓕꓱ ꓡꓱ ꓐꓯˍ ꓥ꓿ ꓮ ꓕꓯ ꓮ ꓟꓶ ꓣꓳ ꓙꓳˍ ꓟ ꓢꓲꓽ ꓫꓬ ꓕꓳ ꓶ ꓠꓬ ꓟꓽ ꓐꓲ ꓜꓲꓼ꓾ ꓟꓳ-ꓟꓷ ꓕꓳ ꓶ ꓢꓲ ꓐꓲ ꓜꓲꓼ ꓥ꓿ ꓕꓱ ꓡꓱ ꓐꓯˍ ꓫꓵꓽ ꓥ꓿ ꓮ ꓕꓯ ꓬꓲ ꓪꓽ ꓟꓳ-ꓟꓷ ꓙꓲ ꓚꓱꓹ ꓗꓪ ꓥ ꓕꓲ ꓞꓲꓼ ꓕꓲ ꓑ ꓗꓪ ꓓꓵꓽ ꓙꓰˍ ꓟ ꓔꓯ ꓟꓳꓸ ꓐꓯ ꓕꓯ ꓟꓳ-ꓟꓷ ꓐꓴ ꓐꓯˍ ꓟ ꓠꓬ ꓡ ꓞꓳ ꓠꓬ ꓪꓴ-ꓢ ꓒꓬꓱꓼ ꓡ ꓥ ꓕꓱ ꓐꓯ ꓫꓵꓽ ꓥ꓿ ꓮ ꓡꓲ ꓐꓯ ꓠꓬ ꓪꓴ-ꓢ ꓠꓬ ꓡ ꓞꓳ ꓗꓪ ꓐꓰ ꓪꓴ-ꓢ ꓒꓬꓱꓼ ꓡꓳ ꓫꓵꓽ ꓥ꓿ ꓖꓳ ꓟ ꓡꓰ ꓐꓰ ꓡ ꓞꓳˍ ꓟꓲ ꓪꓴ-ꓢ ꓒꓬꓱꓼ ꓡ ꓥ ꓕꓱ ꓐꓯ ꓫꓵꓽ꓿ ꓮ ꓕꓯ ꓬꓲ ꓟꓶꓽ ꓗꓪ ꓮ ꓡꓲ ꓕꓲ ꓣꓳˍ ꓟꓲ ꓪꓴ-ꓢ ꓒꓬꓱꓼ ꓡ ꓖꓴ ꓟꓴꓽ ꓗꓪ ꓛꓲ ꓕꓯ ꓠꓬ ꓪꓴ-ꓢ ꓬꓲ ꓜꓴ ꓐꓯ ꓖꓴ ꓟꓽ ꓓ꓿ ꓪꓴꓸ ꓡꓰ ꓗꓷ ꓡꓰ ꓫꓵꓽ꓿ ꓮ ꓟꓶ ꓖꓶ ꓪꓴ-ꓢ ꓠꓬ ꓬꓲ ꓜꓴ ꓠꓬꓹ ꓙꓳ꓾ ꓬꓲ ꓤ ꓬꓲ ꓠꓱ ꓗꓷ ꓦꓱꓽ ꓦ ꓙꓳ꓿ ꓮ ꓖꓶ ꓗꓪ ꓗꓴ ꓤ ꓠꓲꓸ ꓐꓯ ꓕꓲ ꓟ ꓗꓪ ꓠꓬꓹ ꓝꓲˍ ꓥ ꓐꓯ ꓫꓵꓽ꓿ ꓟꓲ ꓠꓯ ꓠꓲꓸ ꓟ ꓠꓲꓸ ꓐꓯ ꓕꓲ ꓟ ꓗꓪ ꓮ ꓕꓯ ꓗꓪ ꓠꓬ ꓪꓴ-ꓢ ꓬꓲ ꓤ ꓐꓴ ꓠꓬ ꓐꓯ ꓖꓴ ꓟꓽ ꓓ꓿ ꓮ ꓕꓯ ꓮ ꓟꓶ ꓣꓳ ꓟꓲ ꓠꓯ ꓗꓪ ꓔꓬ ꓢꓴˍ ꓟꓲ ꓟꓳꓻ ꓟꓶ ꓕꓳ ꓶ ꓕꓱ ꓟ ꓔꓯ ꓛꓳ ꓢꓲ ꓢꓯꓸ ꓔꓬ ꓐꓷˍ ꓠꓬ ꓪꓴ-ꓢ ꓒꓬꓱꓼ ꓡ ꓖꓴˍ ꓥꓳ ꓕꓱ ꓡꓱ ꓐꓯˍ ꓫꓵꓽ ꓥ꓿ ꓮ ꓕꓯ ꓪꓽ ꓡꓰ ꓝꓮꓲ ꓕꓲ ꓫꓵꓽ ꓐꓯˍ ꓟ ꓠꓬ ꓤ ꓠꓱ ꓮꓽ ꓘꓶꓸ ꓦꓵꓻ ꓙꓳ꓾ ꓦꓲ ꓢꓲ ꓟ ꓮꓽ ꓘꓶꓸ ꓧꓪ ꓕꓱ ꓐꓯˍ ꓫꓵꓽ ꓥ꓿ ꓮ ꓕꓯ ꓟꓳꓻ ꓟꓶ ꓟꓸ ꓒ ꓐꓴ ꓠꓬ ꓠꓬꓲꓽ ꓣꓳ ꓠꓬꓲꓽ ꓣꓳ ꓧꓶꓸ ꓕꓯ ꓠꓬ ꓠꓬꓲꓽ ꓣꓳ ꓠꓬꓲꓽ ꓣꓳ ꓕꓱ ꓡ ꓫꓵꓽ ꓥ ꓥ꓿ ꓐꓯ ꓞꓲ ꓒꓴ ꓒꓴ ꓟꓶ ꓛꓲ ꓠꓯ ꓠꓯ ꓛꓲ ꓠꓲ ꓠꓯ ꓠꓯ ꓓꓱꓼ ꓪꓴꓽ ꓢꓲ ꓠꓬꓲ ꓧꓳ ꓛꓲ ꓡꓰ ꓑꓰꓹ ꓧꓶꓸ ꓕꓯ ꓟ ꓦꓬꓼ ꓠꓬꓲ ꓪ ꓥ꓿ ꓮ ꓟꓶ ꓠꓬ ꓟꓳꓻ ꓓꓴ ꓑꓵꓹ ꓜꓲꓼˍ ꓟꓽ ꓢꓷ꓾ ꓟꓳꓻ ꓓꓳ ꓜꓲꓼˍ ꓟꓽ ꓢꓷ ꓥ꓿ ꓠꓬꓲꓽ ꓣꓳ ꓠꓬꓲꓽ ꓣꓳ ꓕꓱ ꓡ ꓢꓲ ꓗꓹ ꓘꓶꓽ ꓖꓼ ꓲꓽ ꓡ꓾ ꓟꓸ ꓟꓲꓽ ꓖꓼ ꓚ ꓡ꓾ ꓦꓲ ꓢꓲ ꓟ ꓟꓬꓹ ꓧꓪ ꓠꓽ ꓟ ꓟꓸ ꓖꓶ ꓡ꓾ ꓤ ꓠꓱ ꓟꓬꓸ ꓦꓵ ꓠꓽ ꓟ ꓟꓸ ꓖꓶ ꓡ꓾ ꓕꓱ ꓡꓱ ꓬꓰ ꓫꓵꓽ ꓥ ꓥ꓿ ꓮ ꓕꓯ ꓪꓽ ꓡꓰ ꓐꓯˍ ꓟ ꓟꓳꓻ ꓟꓶ ꓦ ꓡꓱ ꓚꓱꓹ ꓪꓴ-ꓢ ꓔꓯ ꓟꓳꓸ ꓪꓽ ꓠꓬ ꓡꓲ ꓘꓶꓽ ꓕꓱ ꓡꓱ ꓐꓯ ꓔꓬ ꓥ꓿ ꓐꓹ ꓐ ꓪꓴ-ꓢ ꓠꓬ ꓡ ꓞꓳ ꓡꓰ ꓐꓰ ꓗꓹ ꓙꓳ꓾ ꓧꓪꓽ ꓗꓳ ꓓꓱꓽ ꓧꓶ ꓙꓳˍ ꓙꓳ꓾ ꓪꓳꓽ ꓔꓳ ꓧꓶ ꓙꓳˍ ꓙꓳ꓿ ꓕꓱ ꓡꓱ ꓐꓯ ꓫꓵꓽ ꓥ꓿ ꓐꓹ ꓐ ꓪꓴ-ꓢ ꓠꓬ ꓣꓳ ꓡ ꓞꓳ ꓡꓰ ꓐꓰ ꓥꓳ ꓗꓳ ꓓꓱꓽ ꓖꓶ ꓙꓳˍ꓾ ꓪꓴꓽ ꓔꓳ ꓖꓶ ꓙꓳˍ꓿ ꓕꓱ ꓡꓱ ꓐꓯˍ ꓥ꓿ ꓕꓽ ꓯ-ꓡꓳ-ꓦꓲ ꓠꓬꓲꓽ ꓘꓶꓽ ꓕꓲ ꓘꓶꓽ ꓗꓪ ꓐꓯˍ ꓟ ꓠꓬ ꓯ-ꓡꓳ-ꓦꓲ ꓮ ꓟꓲ ꓕꓯ ꓣꓳ ꓐꓯ ꓔꓬ ꓟ ꓥ꓿ ꓬꓲ ꓧꓳꓽ ꓧꓪꓽ ꓐꓯˍ ꓟ ꓯ-ꓡꓳ-ꓦꓲ ꓟ ꓬꓲ ꓧꓳꓽ ꓧꓪꓽ ꓟꓽ ꓥ꓿ ꓪꓴ-ꓢ ꓐꓯˍ ꓟ ꓥ꓿ ꓪꓴ-ꓢ ꓐꓯˍ ꓟ ꓕꓱ ꓕꓲ ꓘꓶꓽ ꓠꓬ ꓟꓳꓻ ꓟꓶ ꓬꓲ ꓐꓹ ꓐ ꓥ ꓓꓴ꓿ ꓯ-ꓡꓳ-ꓦꓲ ꓐꓯˍ ꓟ ꓕꓱ ꓟ ꓠꓬ ꓟꓳꓻ ꓟꓶ ꓬꓲ ꓐꓹ ꓐ꓾ ꓟꓳꓻ ꓟꓶ ꓐꓯ ꓕꓯ ꓢꓴ ꓬꓳ-ꓢꓷ ꓔꓯ ꓦ ꓐꓬꓱꓽ ꓟꓳꓸ ꓖꓶ ꓢꓴ꓾ ꓫꓵꓻ ꓕꓳ ꓶ ꓖꓶ ꓢꓴ ꓥ꓾ ꓫꓵꓻ ꓡꓴ ꓗꓶꓸ ꓗꓪ ꓕꓳ ꓶ ꓟꓳꓸ ꓖꓶ ꓢꓴ꓾ ꓟꓴꓽ ꓗꓪ ꓝꓲ ꓓꓴ ꓖꓳ ꓟ ꓬꓲ ꓐꓹ ꓐ ꓥ ꓐꓯ ꓫꓵꓽ ꓥ꓿ ꓮ ꓕꓯ ꓤ ꓟꓶ ꓟꓯꓹ ꓙꓳˍ ꓠꓬꓲ꓿ ꓯ-ꓡꓳ-ꓦꓲ ꓔꓴ ꓟ ꓬꓲ ꓤ ꓟꓶ ꓟꓯꓹ ꓙꓳ꓿ ꓮ ꓕꓯ ꓬꓲ ꓤ ꓬꓲ ꓠꓱ ꓠꓬ ꓵ ꓖꓴ ꓟꓽ ꓓ ꓐꓯ ꓫꓵꓽ ꓥ꓿ ꓮ ꓟꓬ ꓣꓳ ꓥ ꓐꓯ ꓓꓴ ꓐꓯ ꓖꓴ ꓟꓽ ꓓ ꓠꓬꓲ꓿ ꓮ ꓟꓯꓹ ꓙꓳˍ꓿ ꓪꓴ-ꓢ ꓠꓬ ꓪꓽ ꓠꓬ ꓗꓴ ꓤ ꓕꓲ ꓟ ꓗꓪ ꓔꓬ ꓥ ꓕꓲ ꓐꓯ ꓠꓬꓲ ꓥ꓿ ꓝꓮꓲ ꓪꓴ-ꓢ ꓠꓬ ꓡ ꓞꓳ ꓡꓰ ꓐꓰ ꓫꓵꓽ ꓙꓳ ꓧꓪꓽ ꓙꓳ ꓪꓴꓽ ꓔꓳ ꓙꓳˍ꓿ ꓖꓳ ꓡꓱ ꓠꓬꓲ ꓪꓴ-ꓢ ꓕꓱ ꓡꓱ ꓑꓶꓸ ꓡꓰ ꓟ ꓡꓰ ꓐꓰ ꓣꓳꓽˍ ꓟꓲ ꓪꓴ-ꓢ ꓡꓰ ꓐꓰ ꓑꓶꓸ ꓡꓰ ꓓꓽ ꓥ꓿ ꓝꓮꓲ ꓕꓲ ꓘꓶꓽ ꓐꓯˍ ꓟ ꓠꓬ ꓪꓴ-ꓢ ꓠꓬ ꓮꓽ ꓟꓬꓹ ꓙꓳˍ ꓥ꓾ ꓬꓲ ꓜꓴꓻ ꓓꓽ ꓟ ꓥ꓿ ꓕꓱ ꓡꓱ ꓐꓯˍ ꓥ꓿ ꓪꓴ-ꓢ ꓮꓽ ꓟꓬꓹ ꓙꓳˍ ꓟ ꓠꓯꓸꓼ ꓗꓪ ꓐꓹ ꓐ ꓪꓴ-ꓢ꓾ ꓮꓽ ꓐ ꓪꓴ-ꓢ꓾ ꓮ ꓑ ꓪꓴ-ꓢ ꓥ꓿ ꓕꓱ ꓡꓱ ꓪꓴ-ꓢ ꓟ ꓖꓶ ꓕꓲ ꓮꓽ ꓟꓯꓹ ꓕꓲ ꓙꓳˍ ꓥ ꓐꓯ ꓫꓵꓽ ꓥ꓿ ꓮ ꓕꓯ ꓟꓳꓻ ꓟꓶ ꓐꓴ ꓪꓰ ꓪꓽ ꓐꓯˍ ꓟ ꓠꓬ ꓪꓴ-ꓢ ꓠꓬ ꓟꓴꓽ ꓗꓪ ꓕꓯꓽ ꓢꓲ ꓗꓪ ꓔꓬ ꓢꓲ ꓠꓬꓲ ꓡꓽ ꓞꓳ ꓚꓰꓹ ꓕꓯ ꓥ꓿ ꓪꓴ-ꓢ ꓠꓬ ꓟꓴꓽ ꓗꓪ ꓕꓯꓽ ꓢꓲ ꓗꓪ ꓔꓬ ꓢꓲ ꓠꓬꓲ ꓜꓴ ꓓꓽ ꓟ ꓕꓱ ꓡꓱ ꓔꓬ ꓢꓲ ꓠꓬꓲ ꓖꓪꓽ ꓙꓱ ꓡꓯꓽ ꓘꓳˍ ꓓꓴ꓿ ꓪꓴ-ꓢ ꓜꓴ ꓔꓬ ꓢꓲ ꓠꓬꓲ ꓮ ꓕꓯ ꓖꓪꓽ ꓙꓱ ꓡꓯꓽ ꓘꓳˍ ꓕꓯ ꓖꓪꓽ ꓙꓱ ꓜꓲꓼ ꓓꓴ ꓗꓪ ꓡꓴ-ꓢꓲ-ꓩꓴ ꓖꓶ ꓡ ꓓꓴ ꓥ꓿ ꓮ ꓟꓶ ꓢ-ꓓꓯ ꓛꓱꓼ ꓬꓰ ꓟ ꓖꓳ ꓕꓲ ꓣꓳ ꓥ꓾ ꓡꓴ-ꓢꓲ-ꓩꓴ ꓖꓶ ꓡ꓿ ꓮ ꓕꓯ ꓬꓰ-ꓢꓴ ꓖꓶ ꓡ꓿ ꓮ ꓕꓯ ꓡꓴ-ꓢꓲ-ꓩꓴ ꓚꓴꓽ ꓬꓲꓹ ꓓꓶꓽˍ ꓟ ꓕꓲ ꓫꓵꓼ꓾ ꓬꓰ-ꓢꓴ ꓡꓰ ꓚꓴꓽ ꓬꓲꓹ ꓓꓶꓽˍ ꓟ ꓕꓲ ꓫꓵꓼ꓾ ꓖꓪꓽ ꓙꓱ ꓡꓯꓽ ꓘꓳ ꓟꓽ ꓪꓽ꓿ ꓖꓪꓽ ꓙꓱ ꓡꓯꓽ ꓘꓳ ꓟꓽ ꓪꓽ ꓕꓯ ꓠꓬ ꓠꓲꓹ ꓢꓲ ꓡꓯꓽ ꓘꓳ꓾ ꓐꓯ ꓡꓯꓽ ꓘꓳ꓿ ꓕꓱ ꓡꓱ ꓬꓰ ꓢꓲ ꓠꓬꓲ ꓬꓲ ꓟꓶ ꓠꓬ ꓡꓴ-ꓢꓲ-ꓩꓴ ꓟ ꓠꓬ ꓠꓲꓹ ꓟ ꓦꓶ ꓢꓲ ꓠꓬꓲ ꓓꓳ ꓙꓰ ꓣꓳ꓿ ꓖꓪꓽ ꓙꓱ ꓜꓲꓼ ꓓꓴ ꓗꓪ ꓚꓳ꓿ ꓮ ꓕꓯ ꓟꓴꓽ ꓗꓪ ꓗꓪ ꓖꓪꓽ ꓙꓱ ꓜꓲꓼ ꓓꓴ ꓗꓪ ꓠꓲ ꓡꓴ-ꓢꓲ-ꓩꓴ ꓖꓪꓽ ꓙꓱ ꓘꓶꓽ ꓟ ꓔꓯ ꓠꓬ ꓟꓽ ꓘꓴ ꓣꓴ꓿ ꓬꓰ-ꓢꓴ ꓖꓪꓽ ꓙꓱ ꓘꓶꓽ ꓟ ꓔꓯ ꓠꓬ ꓘꓴ ꓣꓴ ꓗꓷ ꓥ ꓣꓳ ꓥ꓿ ꓮ ꓕꓯ ꓡꓴ-ꓢꓲ-ꓩꓴ ꓮꓽ ꓘꓶꓸ ꓠꓲꓹ ꓟ ꓦꓶ ꓟ ꓑꓶꓸ ꓓꓴ ꓟꓴꓽ ꓗꓪ ꓝꓲ ꓓꓴ ꓟ ꓢ ꓐꓱ ꓕꓲ ꓐꓱ ꓟ ꓬꓲ ꓠꓲ ꓧꓳꓽ ꓔꓯꓹ ꓙꓰ ꓣꓳ꓿ ꓡꓴ-ꓢꓲ-ꓩꓴ ꓟ ꓔꓯ ꓖꓼ ꓙꓰ ꓣꓳ꓿ ꓮ ꓕꓯ ꓡꓴ-ꓢꓲ-ꓩꓴ ꓠꓽ ꓠꓲ ꓫꓵꓽ ꓙꓳ ꓧꓪꓽ ꓙꓳˍ ꓟ ꓪꓴꓽ ꓔꓳ ꓙꓳˍ ꓟ ꓗꓳ ꓓꓱ ꓒꓬꓱꓼ ꓡ ꓥ ꓓꓴ ꓟꓲ ꓠꓯ ꓕꓱ ꓟ ꓗꓪ ꓡ ꓗꓷ ꓓꓴ꓿ ꓮ ꓕꓯ ꓬꓲ ꓠꓬ ꓢꓰꓼ ꓡꓯꓽ ꓘꓳˍ ꓟ ꓗꓪ ꓮꓽ ꓘꓶꓸ ꓔ ꓠꓲꓹ ꓫꓵ꓿ ꓮ ꓕꓯ ꓢꓰꓼ ꓡꓯꓽ ꓘꓳˍ ꓟ ꓔ ꓠꓲꓹ ꓫꓵ ꓢꓴ ꓮꓽ ꓙꓵ ꓠꓽ ꓠꓲ ꓟꓲ ꓠꓯ ꓗꓪ ꓡ ꓗꓷ ꓟ ꓥ꓿ ꓫꓵꓽ ꓙꓳ ꓧꓪꓽ ꓙꓳ ꓑꓶꓸ ꓡ ꓟ ꓡꓴ-ꓢꓲ-ꓩꓴ ꓬꓲ ꓟꓯꓼ ꓬꓲ ꓜꓴ ꓕꓱ ꓟ ꓔꓯ ꓔ ꓢꓴ ꓐꓰ ꓬꓲ ꓔꓯ ꓔꓳꓹ ꓢꓴ ꓕꓱ ꓡꓱ ꓙꓳˍ ꓙꓳ ꓥ꓿ ꓬꓲ ꓔꓯ ꓔ ꓢꓴ ꓕꓲ ꓜꓴ ꓟ ꓠꓽ ꓠꓲ ꓧꓪꓽ ꓒꓴ ꓛꓱꓼ ꓡ꓿ ꓮ ꓕꓯ ꓣꓳꓽ ꓡꓰ ꓮ ꓫꓵ ꓡ ꓞꓳ ꓛꓱꓼ ꓡ꓿ ꓬꓲ ꓔꓯ ꓔꓳꓹ ꓢꓴ ꓕꓲ ꓜꓴ ꓟ ꓠꓲ ꓠꓯꓸ ꓓꓶꓽ ꓘꓰꓻ ꓗꓷ ꓡꓰ ꓖꓴ ꓙꓳ꓿ ꓮ-ꓩꓴ-ꓣꓲ-ꓗ ꓒꓲꓼ ꓖꓴ ꓙꓳ꓿ ꓮ ꓡꓲ ꓐꓯˍ ꓥ꓿ ꓮ ꓕꓯ ꓟꓳꓻ ꓟꓶ ꓡꓰ ꓐꓯˍ ꓟ ꓬꓰ-ꓢꓴ ꓔꓯ ꓟꓳꓸ ꓠꓬ ꓬꓰ-ꓢꓴ ꓠꓬ ꓮꓸ ꓬꓲꓼ ꓥ ꓡꓳ꓿ ꓟꓳꓻ ꓟꓶ ꓦ ꓡꓱ ꓢꓴ ꓐꓴ ꓮꓸ ꓬꓲꓼ ꓙ ꓖꓴ ꓧꓳꓽ ꓖꓶ ꓢꓴ꓿ ꓮ ꓕꓯ ꓙ ꓖꓴ ꓐꓯˍ ꓟ ꓠꓲ ꓬꓰ-ꓢꓴ ꓠꓬ ꓥꓪ ꓠꓬ ꓙ ꓖꓴ ꓥꓳ ꓐꓯˍ ꓟ ꓔꓯ ꓐꓱ ꓫꓵꓽ ꓟꓽ ꓥ ꓥ꓿ ꓟꓳꓻ ꓟꓶ ꓙ ꓖꓴ ꓧꓳꓽ ꓢꓴ꓿ ꓟꓳꓻ ꓟꓶ ꓦ ꓡꓱ ꓢꓴ ꓐꓴ ꓙ ꓖꓴ ꓧꓳꓽ ꓢꓴ ꓥ ꓕꓱ ꓡꓱ ꓐꓯ ꓫꓵꓽ ꓥ꓿ ꓮ ꓕꓯ ꓬꓲ ꓪꓽ ꓡꓰ ꓐꓯˍ ꓟ ꓠꓬ ꓬꓰ-ꓢꓴ ꓠꓬ ꓣꓳ ꓝꓴꓲ ꓐꓱ ꓶ ꓖꓶ-ꓢꓲ-ꓟ-ꓠꓲ ꓗꓪ ꓫꓸ ꓙꓵ ꓗꓷꓳ꓿ ꓖꓳ ꓡꓱˍ ꓟꓲ ꓣꓳ ꓠꓬ ꓙꓵꓽ ꓗ ꓔꓯ ꓟꓽ ꓠ ꓡꓳꓸ ꓟꓽ ꓠ ꓡꓳꓸ ꓟꓽ ꓒꓵꓽ ꓛꓳ꓿ ꓖꓳ ꓡꓱ ꓠꓬꓲ ꓢꓯꓼ ꓟꓬ ꓟꓶ ꓠꓹ ꓟ ꓠꓲ ꓢꓯꓼ ꓕꓵꓼ ꓠ ꓗꓹ ꓥ ꓕꓱ ꓐꓱ ꓫꓵꓽ ꓥ꓿ ꓮ ꓕꓯ ꓟꓳꓻ ꓟꓶ ꓐꓯˍ ꓟ ꓠꓬ ꓡ ꓞꓳ ꓠꓬ ꓫꓵꓻ ꓕꓯ ꓢꓯꓸ ꓡ ꓥꓳ ꓕꓱ ꓡꓱ ꓐꓯˍ ꓥ꓿ ꓮ ꓡꓲꓳ ꓐꓯ ꓠꓬ ꓡ ꓞꓳ ꓕꓲ ꓝꓲꓸ ꓤ ꓫꓵꓻ ꓠꓬ ꓗꓸ ꓠꓯꓸ ꓢꓯꓸ ꓡ ꓥ ꓕꓱ ꓡꓱ ꓐꓱ ꓫꓵꓽ ꓥ꓿ ꓬꓰ-ꓢꓴ ꓡꓰ ꓣꓳ ꓐꓱ ꓶ ꓪꓴ-ꓢ ꓙꓵꓽ ꓗ ꓔꓯ ꓟꓽ ꓒꓵꓽ ꓛꓳ ꓥ꓿ ꓬꓰ-ꓢꓴ ꓡꓰ ꓡ ꓞꓳ ꓐꓱ ꓶ ꓪꓴ-ꓢ ꓙꓵꓽ ꓗ ꓔꓯ ꓟꓽ ꓒꓵꓽ ꓛꓳˍ ꓟ ꓟꓬꓱꓽ ꓬꓰ ꓗꓷ ꓢꓴ ꓐꓴ ꓔꓯ ꓟꓴꓽ ꓗꓪ ꓗꓪ ꓓꓵꓽ ꓙꓰ ꓚꓱꓹ ꓫꓬꓹ ꓖꓶˍ ꓥ ꓡꓳ꓿ ꓢꓲ ꓒꓽ ꓬꓰ-ꓢꓴ ꓠꓬ ꓟꓴꓽ ꓗꓪ ꓗꓪ ꓓꓵꓽ ꓙꓰ ꓚꓱꓹ ꓫꓬꓹ ꓖꓶ ꓢꓴ ꓥ꓿ ꓟꓳꓻ ꓟꓶ ꓐꓱ ꓶ ꓢꓯꓼ ꓟꓬ ꓝꓸ ꓟ ꓠꓬ ꓪꓴ-ꓢ ꓒꓬꓱꓼ ꓡ ꓟ ꓥ ꓕꓱ ꓐꓱ ꓫꓵꓽ ꓥ꓿ ꓬꓲ ꓪꓽ ꓐꓱ ꓶ ꓢꓯꓼ ꓟꓬ ꓝꓸ ꓚꓱꓹ ꓐꓯ ꓠꓬ ꓡ ꓞꓳ ꓕꓱ ꓟ ꓠꓬ ꓪꓴ-ꓢ ꓒꓬꓱꓼ ꓡ ꓥ꓿ ꓝꓴꓲ ꓗꓪ ꓐꓰ ꓡꓲ ꓗꓷ ꓟꓶ ꓬꓲ ꓟꓶꓽ ꓗꓪ ꓠꓬ ꓪꓴ-ꓢ ꓒꓬꓱꓼ ꓡ ꓥ ꓕꓱ ꓡꓱ ꓐꓯ ꓫꓵꓽ ꓥꓳ ꓥ꓿ ꓔꓯ ꓡꓯꓽ ꓧꓪ ꓠꓴ ꓟ ꓬꓰ ꓥ ꓕꓱ ꓟ ꓡꓰ ꓐꓰ ꓔꓯ ꓟ ꓪ ꓔꓯ ꓡꓯꓽ ꓧꓪ ꓚꓲ ꓗꓪ ꓣꓳ ꓡꓳꓸ ꓠꓬꓲ ꓕꓯ ꓪꓴ-ꓢ ꓔꓯ ꓟꓳꓸ ꓧꓶꓸ ꓕꓯ ꓥ꓿ ꓟꓲ ꓠꓯ ꓕꓱ ꓟ ꓗꓪ ꓙꓵꓽ ꓢꓴ ꓪꓴ-ꓢ ꓠꓬ ꓡ ꓞꓳ ꓗꓪ ꓐꓰ ꓪꓴ-ꓢ ꓒꓬꓱꓼ ꓡꓳ ꓫꓵꓽ ꓥ ꓕꓱ ꓡꓱ ꓐꓱ ꓫꓵꓽ ꓥ꓿ ꓪꓴ-ꓢ ꓕꓱ ꓟ ꓠꓬ ꓡ ꓞꓳ ꓗꓪ ꓐꓰ ꓪꓴ-ꓢ ꓒꓬꓱꓼ ꓡꓳ ꓫꓵꓽ ꓥ꓿ ꓪꓴ-ꓢ ꓠꓬ ꓖꓳ ꓓꓱꓽ ꓙꓳˍ ꓥ꓿ ꓬꓲ ꓢꓲ ꓟ ꓧꓶ ꓟꓬꓹ ꓙꓳˍ ꓥ ꓕꓱ ꓐꓱ ꓫꓵꓽ ꓥ꓿ ꓬꓲ ꓤ ꓬꓲ ꓠꓱ ꓶ ꓟꓯꓸ ꓦꓵ ꓦ ꓥ꓿ ꓮ ꓖꓶ ꓢꓲꓽ ꓫꓬ ꓕꓳ ꓶ ꓗꓪ ꓠꓲ ꓪꓴ-ꓢ ꓠꓬ ꓕꓲ ꓣꓳˍ ꓡꓰ ꓥ ꓐꓯˍ ꓥ꓿ ꓮ ꓕꓯ ꓐꓹ ꓐ ꓮ ꓐꓲ ꓢꓲꓽ ꓫꓬ ꓟ ꓦ ꓡꓰ ꓥꓳ꓿ ꓬꓲ ꓤ ꓦꓵ ꓒꓵꓽ ꓪ ꓫꓵꓽ ꓟꓽ ꓐꓯ ꓔ ꓥ ꓢꓲꓽ ꓫꓬ ꓕꓳ ꓶ ꓗꓪ ꓐꓯ ꓕꓯ꓿ ꓬꓲ ꓔꓯ ꓬꓲ ꓢꓲ ꓟ ꓙꓳ ꓫꓵꓽ ꓗꓷ ꓟꓽ ꓐꓯ ꓔ꓿ ꓟꓸ ꓟꓲ ꓕꓳ ꓶ ꓗꓪ ꓐꓯ ꓠꓬ ꓪꓴ-ꓢ ꓒꓽ ꓪꓴ-ꓢ ꓟ ꓬꓲ ꓐꓯ ꓟꓽ ꓓ ꓕꓱ ꓡꓱ ꓐꓯ ꓔ ꓥ꓿ ꓮ ꓕꓯ ꓪꓴ-ꓢ ꓠꓬ ꓬꓲ ꓤ ꓬꓲ ꓠꓱ ꓬꓲ ꓢꓲ ꓟ ꓙꓳ ꓫꓵꓽ ꓟꓽ ꓐꓯ ꓔ꓿ ꓪꓴ-ꓢ ꓬꓲ ꓤ ꓐꓯ ꓠꓬ ꓬꓰ-ꓢꓴ ꓥꓳ꓿ ꓝꓮꓲ ꓠꓬ ꓠꓱꓸ ꓐꓯꓼ ꓙꓳˍ ꓐꓷˍ ꓠꓬ ꓬꓳ-ꓦ ꓡꓱ ꓢꓴ ꓥꓳ꓿ ꓮ ꓖꓶ ꓣꓳ ꓠꓬ ꓪꓴ-ꓢ ꓟꓽ ꓥ ꓥ꓿ ꓟꓳꓻ ꓟꓶ ꓢꓴ ꓐꓯˍ ꓟ ꓠꓬ ꓪꓴ-ꓢ ꓬꓲ ꓤ ꓖꓶ ꓪꓴ-ꓢ ꓥ꓿ ꓬꓰ-ꓢꓴ ꓔꓯ ꓟꓳꓸ ꓐꓯ ꓕꓯ ꓬꓰ-ꓢꓴ ꓐꓰ ꓢ-ꓓꓯ ꓠꓬ ꓮ ꓬꓲꓼ ꓠꓬꓲ ꓤ ꓥ ꓣꓳ꓿ ꓕꓲ ꓠꓱꓼ ꓢꓴ ꓥ ꓐꓱ ꓫꓵꓽ ꓥ꓿ ꓬꓰ-ꓢꓴ ꓪꓰ ꓢ-ꓓꓯ ꓠꓬ ꓕꓲ ꓠꓱꓼ ꓢꓴ꓿ ꓮ ꓡꓲ ꓟꓲ ꓬꓰ-ꓢꓴ ꓠꓬ ꓙ ꓖꓴ ꓧꓳꓽ ꓟꓳꓸ ꓖꓶ ꓢꓴ ꓒꓬꓱꓼ ꓡꓳ꓿ ꓬꓰ-ꓢꓴ ꓠꓬ ꓡ ꓞꓳ ꓐꓱ ꓶ ꓫꓵꓻ ꓙ ꓗꓷꓳ꓿ ꓬꓰ-ꓢꓴ ꓠꓬ ꓦꓲ ꓢꓲ ꓟ ꓙꓳˍ ꓡꓳ꓿ ꓕꓱ ꓡꓱ ꓐꓯ ꓫꓵꓽ ꓥ꓿ ꓦꓲ ꓢꓲ ꓟ ꓗꓷ ꓙꓳˍ ꓙꓳ꓿ ꓣꓳ ꓐꓱ ꓶˍ ꓟꓲ ꓫꓵꓻ ꓙ ꓗꓷ ꓙꓳ꓿ ꓢꓯꓼ ꓟꓬ ꓖꓶ ꓢꓴˍ ꓟꓲ ꓥꓳ꓿ ꓮ ꓖꓶ ꓦꓲ ꓢꓲ ꓟ ꓗꓷ ꓙꓳˍ ꓥ ꓕꓲ ꓐꓯ ꓫꓵꓽ ꓥ꓿ ꓮ ꓕꓯ ꓢꓲꓽ ꓫꓬ ꓕꓳ ꓶ ꓗꓪ ꓐꓯ ꓕꓯ ꓬꓰ-ꓢꓴ ꓠꓬ ꓪꓴ-ꓢ ꓤ ꓥꓳ꓿ ꓬꓰ-ꓢꓴ ꓠꓬ ꓪꓴ-ꓢ ꓗꓪ ꓚꓳꓸ ꓡ ꓢꓴ ꓥꓳ꓿ ꓬꓲ ꓢꓲ ꓟ ꓙꓳ ꓫꓵꓽ ꓟꓽ ꓐꓯ ꓔ ꓥ꓿ ꓬꓲ ꓤ ꓟꓶ ꓙꓳ ꓫꓵꓽ꓾ ꓬꓲ ꓤ ꓠꓱ ꓙꓳ ꓫꓵꓽ ꓟꓸ ꓟꓲ ꓗꓪ ꓟꓽ ꓙꓳ ꓥ꓿ ꓡ ꓞꓳ ꓔꓯ ꓟꓳꓸ꓾ ꓡ ꓞꓳ ꓠꓽ ꓠꓲ ꓧꓶꓸ ꓕꓯ ꓡꓰ ꓙꓳ ꓔꓬ ꓫꓵꓽ ꓦ ꓥ ꓕꓱ ꓡꓱ ꓐꓯ ꓫꓵꓽ ꓥ꓿ ꓟꓳ-ꓟꓳ ꓡꓰ ꓐꓯˍ ꓟ ꓠꓬ ꓧꓶꓸ ꓕꓯ ꓡꓰ ꓙꓳ ꓔꓬ ꓟ ꓦ꓾ ꓦ ꓥ ꓢꓲ ꓠꓬꓲ ꓟꓲ ꓠꓯ ꓗꓪ ꓡ ꓞꓳ ꓕꓱ ꓡꓱ ꓦꓵꓻ ꓡꓳ ꓫꓵꓽ ꓥ꓿ ꓬꓲ ꓗꓳꓸ ꓓꓵꓽ ꓙꓳˍ ꓟ ꓦꓵꓻ ꓡꓳ ꓫꓵꓽ ꓥ꓿ ꓮ ꓕꓯ ꓟꓲ ꓠꓯ ꓗꓪ ꓕꓱ ꓡꓱ ꓔꓬ ꓕꓯ ꓠꓬꓲ ꓗꓸ ꓠꓯꓸ ꓠꓬ ꓪꓴ-ꓢ ꓒꓬꓱꓼ ꓡ ꓥ꓿ ꓕꓱ ꓡꓱ ꓐꓯ ꓫꓵꓽ ꓥ꓿ ꓤ ꓠꓱ ꓮꓽ ꓟꓬꓹ ꓦꓵ꓾ ꓤ ꓟꓶ ꓮꓽ ꓟꓬꓹ ꓧꓪ꓾ ꓟꓳꓻ ꓟꓶ ꓙꓲ ꓚꓱꓹ ꓚ ꓬꓲ ꓟꓶꓽ ꓗꓪ ꓠꓬ ꓪꓴ-ꓢ ꓒꓬꓱꓼ ꓡ ꓥ꓿ ꓡ ꓞꓳ ꓠꓬ ꓪꓴ-ꓢ ꓒꓬꓱꓼ ꓡ ꓥ ꓐꓯ ꓫꓵꓽ ꓥ꓿ ꓮ ꓡꓲ ꓟꓲ ꓢꓲꓽ ꓫꓬ ꓕꓳ ꓶ ꓗꓪ ꓔꓱꓹ ꓠꓬꓲ ꓕꓯ ꓡ ꓞꓳ ꓠꓬ ꓪꓴ-ꓢ ꓡꓰ ꓚꓰꓼ ꓔ꓾ ꓪꓴ-ꓢ ꓔꓯ ꓐꓰ ꓧꓹ ꓙꓳ꓾ ꓪꓴ-ꓢ ꓒꓬꓱꓽ ꓙꓳˍ ꓟꓲ ꓝꓴꓲ ꓗꓪ ꓓꓵꓽ ꓡꓰꓳ꓿ ꓬꓰ-ꓢꓴ ꓔꓯ ꓙꓲˍ ꓟ ꓗꓪ ꓐꓰ ꓡꓰ ꓚꓬꓴ ꓟꓶ ꓥ ꓕꓱ ꓡꓱ ꓐꓯ ꓔ ꓥ꓿ ꓝꓴꓲ ꓔꓯ ꓟꓳꓸ ꓐꓯ ꓕꓯ ꓡ ꓞꓳ ꓠꓬ ꓝꓴꓲ ꓗꓪ ꓓꓵꓽ ꓡꓰꓳ ꓕꓱ ꓡꓱ ꓐꓯˍ ꓥ꓿ ꓮꓸ ꓓꓯ ꓠꓬ ꓟꓬ ꓒꓴ ꓒꓴ ꓕꓽ ꓜꓽ ꓐꓯˍ ꓟ ꓢꓲꓹ ꓢꓲꓽ ꓜꓽ ꓥ ꓠꓬꓲ꓿ ꓮꓸ ꓓꓯ ꓝꓴꓲ ꓗꓪ ꓓꓵꓽ ꓡꓰˍ ꓟ ꓠꓬ ꓧꓪꓽ ꓕꓲ ꓒꓳꓹ ꓗꓪ ꓥꓳ ꓕꓱ ꓡꓱ ꓐꓯ ꓫꓵꓽ ꓥ꓿ ꓬꓲ ꓧꓪꓽ ꓕꓲ ꓒꓳꓹ ꓗꓪ ꓪ ꓡꓯ ꓟꓲ ꓦ ꓕꓲ ꓒꓳꓹ ꓗꓪ ꓠꓬ ꓬꓲ ꓟꓶꓽ ꓗꓪ ꓠꓬ ꓪꓴ-ꓢ ꓒꓬꓱꓼ ꓡ ꓥ꓿ ꓪ ꓡꓯ ꓣꓳ ꓐꓯ ꓟꓴ ꓘꓶꓽ ꓥꓳ ꓐꓯ ꓗꓷ ꓝꓴꓲ ꓑꓶꓸ ꓓꓴ ꓥꓳ꓿ ꓖꓳ ꓡꓯ ꓟꓲ ꓟꓳꓻ ꓟꓶ ꓔꓯ ꓦ ꓡꓱ ꓕꓯ ꓠꓬ ꓬꓲ ꓟꓶꓽ ꓗꓪ ꓠꓬ ꓪꓴ-ꓢ ꓒꓬꓱꓼ ꓡ ꓥ꓾ ꓝꓴꓲ ꓔꓯ ꓧꓪꓸ ꓡꓯꓽ ꓥ ꓐꓱ ꓫꓵꓽ ꓥꓳ ꓥ꓿ ꓮ ꓕꓯ ꓢꓲꓽ ꓫꓬ ꓕꓳ ꓶ ꓗꓪ ꓐꓯ ꓠꓬ ꓣꓳ ꓠꓬ ꓝꓴꓲ ꓙꓳ ꓢꓴ꓿ ꓮ ꓕꓯ ꓪꓴ-ꓢ ꓒꓬꓱꓼ ꓡ ꓥ ꓟꓽ ꓐꓯ ꓔ ꓥ꓿ ꓪꓴ-ꓢ ꓟꓲ ꓓꓳꓽ ꓔꓯ ꓐꓬ ꓡꓰ ꓝꓲ ꓢꓴ ꓐꓯ ꓫꓵꓽ ꓥ꓿ ꓪꓴ-ꓢ ꓔꓯ ꓐꓰ ꓧꓹ ꓙꓳ꓿ ꓝꓴꓲ ꓙꓳ ꓢꓴ ꓗꓷ ꓡꓰꓳ꓿ ꓬꓰ-ꓢꓴ ꓔꓯ ꓙꓲˍ ꓟ ꓗꓪ ꓐꓬ ꓡꓰ ꓝꓴꓲ ꓖꓽ ꓖꓶ ꓟꓶˍ ꓥ꓿ ꓢꓲꓽ ꓫꓬ ꓕꓳ ꓶ ꓗꓪ ꓠꓬ ꓕꓱ ꓡꓱ ꓐꓯ ꓔ ꓥ꓿ ꓢꓯꓼ ꓟꓬ ꓔꓯ ꓟꓳꓸ ꓐꓯ ꓕꓯ ꓢꓯꓼ ꓟꓬ ꓝꓸ ꓟ ꓔꓯ ꓟꓳꓸ ꓐꓯ ꓕꓯ ꓬꓰ-ꓢꓴ ꓫꓵꓻ ꓙˍ ꓟ ꓐꓰ ꓙꓵꓽ ꓗ ꓔꓯ ꓒꓵꓽ ꓛꓳˍ ꓟ ꓥ ꓕꓱ ꓡꓱ ꓐꓯˍ ꓥ꓿ ꓟꓳꓻ ꓟꓶ ꓐꓴ ꓕꓳ ꓶ ꓗꓪ ꓙꓳˍ ꓟ ꓙꓵꓽ ꓗ ꓔꓯ ꓛꓳˍ ꓟ ꓐꓰ ꓬꓰ-ꓢꓴ ꓔꓯ ꓙꓲˍ ꓟ ꓕꓱ ꓠꓬꓲꓽ ꓫꓵꓽ ꓗꓪ ꓐꓰˍ ꓡꓰ ꓚꓬꓴ ꓟꓶˍ ꓥ꓾ ꓢꓯꓼ ꓟꓬ ꓟꓶˍ ꓥ꓿ ꓮ ꓕꓯ ꓬꓲ ꓟꓶꓽ ꓗꓪ ꓡꓽ ꓞꓳ ꓠꓬ ꓚꓬꓴ ꓟꓶ ꓢꓴ ꓮꓽ ꓟ ꓥ ꓟꓲ ꓪꓴ-ꓢ ꓒꓬꓱꓼ ꓡ ꓥ ꓕꓱ ꓐꓯ ꓫꓵꓽ ꓥ꓿ ꓟꓴꓽ ꓗꓪ ꓗꓪ ꓛꓲ ꓢꓴ ꓚꓬꓴ ꓟꓶ ꓢꓴ ꓐꓴ ꓠꓬ ꓪꓴ-ꓢ ꓒꓬꓱꓼ ꓡ ꓥ꓿ ꓢꓲꓽ ꓫꓬ ꓕꓳ ꓶ ꓗꓪ ꓠꓬ ꓚꓬꓴ ꓟꓶ ꓢꓴ ꓐꓴ ꓪꓴ-ꓢ ꓒꓬꓱꓼ ꓡꓳ ꓫꓵꓽ ꓟꓽ ꓐꓯ ꓗꓷ ꓔ ꓥ꓿ ꓬꓰ-ꓢꓴ ꓫꓵꓻ ꓙ ꓗꓷ ꓟ ꓗꓪ ꓐꓰ ꓣꓳ ꓬꓲ ꓔꓯ ꓙꓲ ꓕꓯ ꓬꓲ ꓙꓲ ꓫꓬ ꓟ ꓑꓯꓹ ꓟꓶ ꓢꓲ ꓣꓳ ꓠꓬ ꓢꓯꓼ ꓟꓬ ꓝꓸ ꓟꓶˍ ꓥ꓿ ꓟꓴꓽ ꓗꓪ ꓗꓪ ꓓꓵꓽ ꓙꓰˍ ꓟ ꓡꓽ ꓞꓳ ꓒꓬꓱꓼ ꓡ ꓥ꓿ ꓙꓵꓽ ꓗ ꓗꓪ ꓐꓰ ꓠꓬ ꓟꓽ ꓥ ꓕꓱ ꓡꓱ ꓐꓯˍ ꓥ꓿ ꓙꓵꓽ ꓗ ꓛꓳ ꓢꓲ ꓢꓯꓼ ꓟꓬ ꓝꓸ ꓟꓶ ꓫꓵꓽ ꓟꓽ ꓥ꓿ ꓬꓰ-ꓢꓴ ꓔꓯ ꓙꓲˍ ꓟ ꓗꓪ ꓐꓰ ꓥ ꓕꓱ ꓡꓱ ꓐꓯˍ ꓥ꓿ ꓡ ꓠꓹ ꓟ ꓜꓶꓼ ꓔꓯ ꓟꓳꓸ ꓐꓯˍ ꓕꓯ ꓟꓳꓻ ꓟꓶ ꓡꓽ ꓞꓳ ꓐꓴ ꓐꓯˍ ꓟ ꓠꓬ ꓚꓲ ꓛꓬ ꓗꓪ ꓐꓰ ꓚꓲ ꓙ ꓐ ꓡ ꓥ ꓕꓱ ꓡꓱ ꓐꓯ ꓫꓵꓽ ꓥ꓿ ꓡ ꓠꓹ ꓟ ꓗꓴꓷꓼ ꓗꓪ ꓓꓵꓽ ꓡꓰ ꓠꓹ ꓟ ꓐꓯ ꓞꓷꓹ ꓢꓴ ꓠꓬ ꓕꓱ ꓕꓲ ꓕꓲ ꓣꓳ ꓟ ꓥ ꓙꓳ꓾ ꓙꓳ-ꓢꓯꓼ ꓢꓲ-ꓟꓲ-ꓢ꓿ ꓡ ꓠꓹ ꓟ ꓜꓶꓻ ꓗꓪ ꓓꓵꓽ ꓙꓰ ꓠꓹ ꓟ ꓐꓯ ꓞꓷꓹ ꓢꓴ ꓠꓬ ꓙꓳ-ꓢꓯꓼ ꓢꓲ-ꓟꓲ-ꓢ ꓥ ꓡꓳ꓾ ꓬꓳ-ꓢꓷ ꓥ ꓡꓳ꓿ ꓬꓲ ꓙꓲ ꓪꓽ ꓟꓽ ꓙꓳ ꓠꓬ ꓮꓽ ꓟ ꓟꓲ ꓡ ꓠꓹ ꓟ ꓗꓴꓷꓼ ꓗꓪ ꓓꓵꓽ ꓙꓰ ꓟꓽ ꓓ ꓠꓴ꓿ ꓪꓴ-ꓢ ꓔꓯ ꓡꓰ ꓟꓽ ꓐꓯ ꓔ ꓥ꓾ ꓬꓳ-ꓢꓷ ꓔꓯ ꓢꓲ ꓐꓯ ꓔ ꓫꓵꓽ꓿ ꓬꓳ-ꓢꓷ ꓢꓲ-ꓟꓲ-ꓢ ꓙꓲ ꓪꓽ ꓟꓽ ꓙꓳ ꓠꓬ ꓡ ꓠꓹ ꓟ ꓗꓴꓷꓼ ꓗꓪ ꓟꓽ ꓓꓵꓽ ꓙꓰ ꓠꓴ ꓥ꓿ ꓮ ꓡꓲ ꓟꓲ ꓣꓳ ꓢꓲꓽ ꓫꓬ ꓕꓳ ꓶ ꓗꓪ ꓠꓬ ꓬꓰ-ꓢꓴ ꓗꓪ ꓐꓰ ꓟꓽ ꓥ ꓕꓯ ꓠꓬ ꓟꓽ ꓓꓵꓽ ꓙꓰ ꓥ꓿ ꓬꓰ-ꓢꓴ ꓠꓬ ꓗꓹ ꓘꓶꓽ꓾ ꓬꓰ-ꓢꓴ ꓠꓬ ꓣꓳ ꓔꓯ ꓚꓬꓴ ꓙ ꓢꓴ꓾ ꓡ ꓠꓹ ꓟ ꓜꓶꓻ ꓗꓪ ꓟ ꓗꓴꓷꓼ ꓙꓽ ꓖꓶ ꓢꓴˍ ꓟꓲ ꓬꓰ-ꓢꓴ꓿ ꓖꓳ ꓡꓱ ꓠꓬꓲ ꓬꓰ-ꓢꓴ ꓗꓪ ꓐꓰ ꓟꓽ ꓥ ꓠꓬ ꓟꓽ ꓓꓵꓽ ꓙꓰ꓿ ꓮ ꓡꓲ ꓟꓲ ꓟꓳꓻ ꓟꓶ ꓠꓲꓽ ꓐꓯˍ ꓟ ꓠꓬ ꓙꓳ-ꓢꓯꓼ ꓗꓪ ꓐꓰ ꓟꓽ ꓥ ꓠꓬ ꓟꓽ ꓓꓵꓽ ꓙꓰ ꓕꓱ ꓡꓱ ꓐꓯˍ ꓥ꓿ ꓢꓲꓽ ꓫꓬ ꓕꓳ ꓶ ꓔꓯ ꓟꓳꓸ ꓐꓯ ꓕꓯ ꓢꓲꓽ ꓫꓬ ꓕꓳ ꓶ ꓕꓱ ꓟ ꓠꓬ ꓡꓶꓸ ꓥꓳꓽ ꓡꓰ ꓫꓬꓼ ꓘꓶꓸ ꓙꓳˍ ꓠꓬꓲ꓿ ꓮ ꓟꓶ ꓣꓳ ꓜꓱꓽ ꓔꓬ ꓟ ꓢꓲꓽ ꓫꓬ ꓕꓳ ꓶ ꓔꓯ ꓐꓯ ꓫꓵꓽ ꓥ꓿ ꓟꓽ ꓐꓲ ꓜꓲꓼ ꓥꓳꓽ ꓡꓰ ꓫꓬꓼ ꓘꓶꓸ ꓙꓳˍ꓿ ꓖꓳ ꓡꓱ ꓠꓬꓲ ꓬꓳ-ꓢꓯꓼ ꓢꓲ-ꓟꓲ ꓡꓰ ꓡꓶꓸ ꓔ ꓟ ꓕꓳ ꓶ ꓕꓱ ꓕꓲ ꓑꓶˍ ꓡꓰ ꓪꓴ-ꓢ ꓕꓳ ꓶ ꓥ ꓕꓱ ꓡꓱ ꓐꓯ ꓫꓵꓽ ꓥ꓿ ꓮ ꓟꓲ ꓙꓳ-ꓢꓯꓼ ꓢꓲ-ꓟꓲ ꓚ ꓟꓲꓽ ꓕꓱ ꓟ ꓔꓯ ꓔꓱꓹ ꓠꓬꓲ ꓕꓯ ꓬꓲ ꓐꓴ ꓕꓯ ꓬꓲ ꓖꓶ ꓦ ꓡꓱ ꓢꓴ ꓕꓲ ꓣꓳ ꓒꓵꓽ ꓶ ꓚꓴꓸ ꓢꓴ ꓶꓻ ꓚꓳ ꓒ ꓮ ꓕꓯ ꓬꓲ ꓠꓬ ꓕꓳ ꓶ ꓐꓳ ꓟꓴꓽ ꓗꓴꓸ꓿ ꓮ ꓕꓯ ꓬꓲ ꓒꓵꓽ ꓶ ꓚꓴꓸ ꓠꓲ ꓒꓵꓽ ꓶ ꓧꓪ ꓚꓴ ꓠꓲ ꓬꓰ ꓕꓯ ꓦꓲ ꓕꓲ ꓦꓲ ꓗꓪ ꓔꓬ ꓥ ꓥ꓿ ꓮ ꓕꓯ ꓦꓲ ꓖꓳ ꓕꓲ ꓦꓲ ꓗꓪ ꓠꓬ ꓜꓽ ꓟꓶ ꓡꓯꓸ ꓖꓶ ꓕꓲ ꓣꓳ ꓙꓳˍ ꓫꓵꓽ꓿ ꓜꓽ ꓟꓶ ꓡꓯꓸ ꓖꓳ ꓟ ꓠꓬ ꓬꓲ ꓢꓲ ꓟ ꓛꓱꓼ ꓡꓳ꓿ ꓬꓲ ꓢꓲ ꓟ ꓛꓱꓼ ꓡ ꓕꓯ ꓮꓽ ꓢꓳꓹ ꓔꓯ ꓫꓵꓻ ꓡꓳ ꓗꓶꓸ ꓕꓱ ꓟ ꓗꓪ ꓙꓳˍ ꓟ ꓬꓲ ꓠꓲꓹ ꓵ ꓔꓬ ꓫꓵꓽ ꓥ꓿ ꓖꓳ ꓬꓲ ꓢꓲ ꓟ ꓟ ꓐꓳ ꓪꓳ ꓫꓵꓽ꓿ ꓕꓲ ꓕꓱ ꓗꓪ ꓐꓳ ꓛꓲ ꓕꓯ ꓕꓲ ꓐꓶꓽ ꓛꓲ ꓐꓳ ꓛꓲ ꓕꓯ ꓐꓳ ꓦ ꓟ ꓕꓳ ꓶ ꓟ ꓕꓲ ꓐꓱ ꓟ ꓔꓳꓸ ꓙꓰ ꓣꓳ꓿ ꓮꓸ ꓔꓳꓸ ꓟ ꓙꓬ ꓕꓯ ꓕꓲ ꓧꓪꓸ ꓝꓸ ꓟꓽ ꓠ꓿ ꓮꓸ ꓜꓽ ꓟꓶ ꓠꓬꓲꓽ ꓟ ꓚꓬꓹ ꓟꓽ ꓠ ꓣꓳ꓿ ꓕꓲ ꓧꓪꓸ ꓕꓲ ꓟ ꓙꓲ ꓡꓳ ꓪꓴꓸ ꓢꓲ ꓫꓵꓽ ꓕꓲ ꓧꓪꓸ ꓛꓳꓽ꓿ ꓗꓪ ꓡꓳ ꓗꓶꓸ ꓗꓪ ꓫꓵꓻ ꓡꓳ ꓗꓶꓸ ꓗꓪ ꓬꓲ ꓠꓲ ꓕꓲ ꓛꓳꓽ ꓠꓬ ꓬꓲ ꓮ ꓡꓲ ꓐꓯ ꓡꓰ ꓗꓪ ꓬꓲ ꓢꓲ ꓟ ꓟ ꓐꓳ ꓠꓬ ꓕꓲ ꓬꓰ ꓫꓵꓽ꓿ ꓮ ꓕꓯ ꓬꓲ ꓠꓯ ꓕꓳ ꓶ ꓐꓳ ꓗꓴꓸ ꓢꓴ ꓟꓽ ꓥ ꓐꓱ ꓫꓬꓼ ꓠꓯ ꓥ꓿ ꓕꓳ ꓶ ꓢꓷꓸ ꓢꓴ ꓶ ꓟꓽ ꓥ꓿ ꓶ ꓦ ꓡꓱ ꓢꓴ ꓠꓬ ꓕꓲ ꓣꓳ꓿ ꓡꓯ ꓟꓲ ꓬꓲ ꓢꓲ ꓟ ꓡꓰ ꓕꓳ ꓶ ꓐꓳ ꓓꓳ ꓡ ꓟ ꓕꓱ ꓕꓲ ꓑꓶ ꓠꓬ ꓛꓬ ꓟ ꓥꓪꓽ ꓟ ꓟꓽ ꓙꓳ꓿ ꓢꓲꓽ ꓫꓬ ꓕꓳ ꓶ ꓕꓯꓽ ꓢꓲ ꓐꓲ ꓜꓲꓼ ꓥ ꓕꓲ ꓐꓱ ꓠꓬ ꓖꓳ ꓡꓱ ꓠꓬꓲ ꓕꓱ ꓕꓲ ꓑꓶ ꓔꓯ ꓛꓳ ꓠ ꓗꓹ ꓥ꓿ ꓕꓲ ꓡꓰ ꓐꓯ ꓖꓳ ꓡꓱ ꓟꓲ ꓢꓲꓽ ꓫꓬ ꓕꓳ ꓶ ꓚꓵ ꓚꓵ ꓟ ꓗꓪ ꓐꓯ ꓕꓯ ꓛꓳ ꓞꓲ ꓛꓳ ꓑꓶ ꓡꓰ ꓙꓳˍ ꓥ ꓥ꓿ ꓣꓳ ꓢꓲꓽ ꓫꓬ ꓕꓳ ꓶ ꓗꓪ ꓕꓲ ꓗꓪ ꓠꓽ ꓥꓳ ꓥ ꓕꓱ ꓕꓲ ꓟ ꓟ ꓠꓬ